ꓮꓽ ꓙꓵ ꓢꓲ ꓧꓪ ꓧꓪ ꓠꓬꓲ ꓠꓬꓲ ꓟ ꓓꓳꓽ ꓔꓯ RVA ꓡꓲ-ꓢꓴ ꓗꓪ ꓐꓰ ꓐꓯ ꓑꓶ ꓩꓴ ꓡ ꓥꓳ꓿ ꓓꓳꓽ ꓫꓵꓽ ꓕꓲ ꓠꓬ ꓤ ꓠꓱ ꓤ ꓗꓴ ꓦ ꓫꓵꓽ ꓞꓲ ꓣꓳ ꓐꓰ ꓑ ꓫꓬꓼ ꓠꓬꓲ ꓟꓶ ꓛꓲ ꓔꓯ ꓬꓴ-ꓗꓷ-ꓣꓲ ꓗꓪ ꓐꓰ ꓣꓴ-ꓫꓬ ꓗꓪ ꓙꓲ ꓖꓶ ꓟ ꓓꓳ꓿ ꓓꓳꓽ ꓫꓵꓽ ꓠꓬꓲ ꓠꓬ ꓧꓪ ꓧꓶ ꓗꓸ ꓜꓽ ꓢꓲ ꓞꓳ ꓤ 50 ꓣꓳ ꓛꓲ ꓜꓽ ꓫꓵꓽ ꓔꓳꓹ ꓬꓰ ꓟ ꓜꓽ ꓫꓵꓽ ꓖꓴ ꓡꓰ ꓟ ꓓꓳ꓿ ꓓꓳꓽ ꓫꓵꓽ ꓢ ꓠꓬ MOU ꓟꓬꓽ ꓟꓬꓱꓽ ꓬꓰ ꓢꓴ 288 ꓣꓳ ꓕꓯ ꓗꓪ ꓛꓲ ꓬꓰ ꓟ ꓓꓳ꓿ ꓓꓳꓽ ꓫꓵꓽ ꓕꓲ ꓔꓯ ꓝꓸ ꓢꓷ ꓐꓰ ꓑꓶ ꓩꓴ ꓡ ꓥꓳ꓿ ꓤ ꓠꓱ ꓤ ꓗꓴ ꓦ ꓫꓵꓽ ꓞꓲ ꓣꓳ ꓐꓰ ꓑ ꓫꓬꓼ ꓠꓬꓲ ꓟꓶ ꓛꓲ ꓔꓯ ꓬꓴ-ꓗꓷ-ꓣꓲ ꓗꓪ ꓐꓰ ꓣꓴ-ꓫꓬ ꓗꓪ ꓙꓲ ꓖꓶ ꓟ ꓓꓳ꓿ ꓤ ꓠꓱ ꓤ ꓗꓴ ꓦ ꓫꓵꓽ ꓞꓲ ꓣꓳ ꓐꓰ ꓑ ꓫꓬꓼ ꓠꓬꓲ ꓟꓶ ꓛꓲ ꓔꓯ ꓬꓴ-ꓗꓷ-ꓣꓲ ꓗꓪ ꓐꓰ ꓣꓴ-ꓫꓬ ꓗꓪ ꓕꓲ ꓠꓬꓲ ꓘꓳꓼ ꓗꓪ ꓙꓲ ꓖꓶ ꓓꓳ ꓡꓰꓳ ꓐꓰ ꓣꓴ-ꓫꓬ ꓗ ꓕ ꓜꓴ ꓗꓪ ꓐꓰ ꓜꓲ ꓪꓴ ꓢꓴ ꓟꓲ-ꓘꓰ ꓟꓲ-ꓜꓲ-ꓢꓯꓸ ꓡꓰ ꓠꓻ ꓫꓵꓽ ꓠꓬꓲ ꓕꓯ ꓐꓰ ꓔ ꓟ ꓥꓳ꓿ ꓣꓴ-ꓫꓬ ꓬꓴ-ꓗꓷ-ꓣꓲ ꓟꓰꓼ ꓢꓰꓼ ꓡꓰ ꓘꓪ ꓟ ꓗꓪ ꓐꓰ ꓠꓬꓲꓸ ꓠꓬꓲ ꓗꓪ ꓛꓲ ꓤ ꓠꓱ ꓤ 26,610 ꓣꓳ ꓐꓰ ꓑ ꓫꓬꓼ 11 ꓣꓳ ꓔꓯ ꓙꓲ ꓖꓶ ꓢꓲ ꓔꓬ ꓗ ꓢꓲ ꓓꓴ 9,500 ꓛꓲ ꓥ ꓟꓲ ꓔꓬ ꓠꓹ ꓟ ꓐꓱ ꓶ ꓙ ꓖꓶ ꓦ ꓡꓳ ꓐꓰ ꓥ ꓟꓲ ꓬꓲ ꓡꓰ ꓐꓰ ꓔ ꓟ ꓥꓳ꓿ ꓓꓳꓽ ꓫꓵꓽ ꓠꓬꓲ ꓔꓯ ꓝꓸ ꓢꓷ ꓐꓰ ꓑꓶ ꓩꓴ ꓡ ꓥꓳ꓿ ꓧꓪ ꓧꓶ ꓗꓸ ꓜꓽ ꓢꓲ ꓞꓳ ꓤ 50 ꓣꓳ ꓛꓲ ꓜꓽ ꓫꓵꓽ ꓔꓳꓹ ꓬꓰ ꓟ ꓜꓽ ꓫꓵꓽ ꓖꓴ ꓡꓰ ꓟ ꓓꓳ꓿ ꓬꓰ-ꓖꓴ ꓡꓳ ꓒꓱ ꓬꓳ ꓔ ꓙꓲ ꓘꓹ ꓗꓪ ꓔꓬ ꓟ ꓤ ꓠꓱ ꓞꓳ ꓟꓳ 50 ꓣꓳ ꓛꓲ ꓠꓬ 5 ꓦ 9 ꓠꓬꓲ ꓟꓴ ꓘꓶꓽ ꓙꓲ ꓕꓯ ꓜꓽ ꓟꓽ ꓔ ꓟ ꓗ ꓕ ꓦ ꓟ ꓧꓪ ꓧꓶ ꓗꓸ ꓔꓯ ꓜꓽ ꓜꓰꓼ ꓢꓲ ꓜꓽ ꓫꓵꓽ ꓔꓳꓹ ꓬꓰ ꓟ ꓥꓳ ꓐꓰ ꓢꓲ ꓪꓽ ꓡꓳ꓿ ꓬꓲ ꓙ ꓢꓴ ꓜꓴ ꓗꓪ ꓐꓰ ꓜꓽ ꓫꓵꓽ ꓖꓳ ꓬꓲ ꓢꓴ ꓐꓴ ꓔꓯ ꓠꓲꓹ ꓞꓲ ꓬꓲ ꓗꓪ ꓧꓳꓹ ꓔꓯ ꓦ ꓡꓳ ꓢꓲ ꓪꓽ ꓡꓳ꓿ ꓜꓽ ꓫꓵꓽ ꓖꓳ ꓬꓲ ꓢꓴ ꓐꓴ ꓠꓬ 5 ꓘꓳꓼ ꓗꓪ ꓐꓰ 30 ꓘꓳꓼ ꓗꓪ ꓛꓲ ꓜꓽ 20 ꓣꓳ ꓛꓲ ꓜꓽ ꓟꓶ 30 ꓣꓳ ꓛꓲ ꓐꓽ ꓟ ꓥꓳ꓿ ꓠꓬꓲꓸ ꓠꓬꓲ ꓠꓲꓽ ꓗꓪ ꓛꓲ ꓮ ꓡꓲ ꓔꓬ ꓟ ꓔꓯ ꓟꓽ ꓢꓷꓸ ꓔ ꓢꓲ ꓐꓰ ꓟꓲ ꓲ ꓫꓵ ꓬꓲ ꓙ ꓢꓴ ꓜꓴ ꓗꓪ ꓐꓰ ꓕꓲ ꓣꓳ ꓡꓰ ꓐꓰ ꓔ ꓡꓳ꓿ ꓣꓳ ꓮꓽ ꓙꓵ ꓥ ꓟꓲ ꓗ ꓕ ꓦ ꓟ ꓜꓽ ꓫꓵꓽ ꓔꓯ ꓟꓽ ꓜꓽ ꓪ ꓡꓰ ꓠꓹ ꓟ ꓐꓱ ꓙ ꓟꓳ ꓓꓴ ꓬꓲ ꓡꓯ꓿ ꓓꓳꓽ ꓫꓵꓽ ꓢ ꓔꓯ ꓝꓸ ꓢꓷ ꓐꓰ ꓐꓴ ꓩꓴ ꓡ ꓥꓳ꓿ MOU ꓟꓬꓽ ꓟꓬꓱꓽ ꓬꓰ ꓢꓴ 288 ꓣꓳ ꓕꓯ ꓗꓪ ꓛꓲ ꓬꓰ ꓟ ꓓꓳ꓿ ꓟꓬꓽ ꓕꓯ ꓝꓸ ꓡꓲ ꓘꓪ ꓟ ꓗꓪ ꓐꓰ ꓝꓲ ꓩꓴ ꓗꓷ ꓟ ꓟꓬꓽ MOU ꓟꓬꓱꓽ ꓬꓰ ꓢꓴ 288 ꓣꓳ ꓕꓯ ꓗꓪ ꓠꓬꓲꓸ ꓠꓬꓲ ꓗꓪ ꓓꓽ ꓪꓴꓸ ꓕꓲ ꓣꓳ ꓛꓲ ꓬꓰ ꓟ ꓥꓳ ꓐꓰ ꓢꓲ ꓪꓽ ꓡꓳ꓿ ꓟꓬ ꓪꓴꓽ ꓓꓰ ꓗꓪ ꓐꓰ ꓕꓲ ꓚ ꓠꓬꓲꓸ ꓠꓬꓲ ꓠꓲꓽ ꓕꓯ MOU ꓟꓬꓱꓽ ꓬꓰ ꓢꓴ ꓔꓯ ꓕꓯ ꓗꓪ ꓛꓲ ꓢꓲ ꓕꓯ ꓛꓬꓻ ꓗꓪ ꓐꓰ ꓘꓳ ꓣꓴˍ ꓡꓳ ꓐꓰ ꓢꓶꓽ ꓪˍ ꓡꓳ꓿ ꓬꓲ ꓪꓽ ꓠꓬ ꓮꓸ ꓬꓹ ꓧꓪꓽ ꓟꓬꓱꓽ ꓬꓰ ꓔꓶꓸ ꓗꓪ ꓬꓰ ꓠꓹ ꓟ ꓥꓳ ꓐꓰ ꓛꓬꓻ ꓟꓬꓱꓽ ꓟ ꓙꓻ ꓡꓯꓽ ꓘꓳ ꓣꓳ ꓦꓲ ꓗꓪ ꓐꓰ ꓐꓰ ꓐꓶ ꓔ ꓡꓳ꓿